ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟ ꓖꓶˍ ꓟ ꓙꓲ ꓗꓪ ꓠꓬ ꓒꓳꓹ ꓟꓳ ꓗꓪ ꓚꓳ ꓢꓳꓽ ꓮꓳ ꓡꓰ ꓠ ꓠꓬꓲ ꓔ ꓟ ꓔꓯ ꓐꓯ ꓟ ꓖꓶ ꓓꓴ ꓥꓳ꓿ ꓬꓲ ꓡꓰ ꓠ ꓠꓬꓲ ꓔ ꓟ ꓠꓬ ꓘꓴ ꓞꓳ ꓠꓯꓸꓼ ꓗꓪ ꓝꓲ ꓓꓴ ꓐꓴ ꓙꓲ ꓠꓲꓹ ꓐꓰ ꓠꓯꓽ ꓢꓲ ꓙꓲ ꓠꓲꓹ ꓘꓵꓽ ꓓꓳ ꓐꓯˍ ꓟ ꓕꓱ ꓡꓱ ꓠꓬꓲꓽ ꓫꓵꓽ ꓙꓳˍ ꓟ ꓔꓯ ꓡꓳꓸ ꓟꓳˍ ꓡꓳ꓿ ꓕꓱ ꓡꓱ ꓮ ꓡꓲ ꓔ ꓠꓲ ꓠꓬꓲꓽ ꓫꓵꓽ ꓙꓳˍ ꓡ ꓥ꓿ ꓕꓱ ꓠꓬꓲꓽ ꓫꓵꓽ ꓟ ꓠꓯꓸꓼ ꓗꓪ ꓟꓽ ꓪꓽ ꓡꓱꓽ ꓧꓳ ꓟꓽ ꓫꓱꓹ ꓡꓱꓽ ꓧꓳˍ ꓟ ꓔꓯ ꓐꓯ ꓟꓸ ꓖꓶ ꓡꓯ ꓐꓰ ꓕꓱ ꓡꓱ ꓐꓯˍ ꓡꓳ꓿ ꓥ ꓪꓽ ꓘꓴ ꓞꓳ ꓠꓯꓸꓼ ꓗꓪ ꓙꓲ-ꓢꓴ ꓢꓲ ꓜꓽ ꓐꓴ ꓟꓽ ꓙꓲ ꓟꓽ ꓓ ꓟ ꓙꓲ ꓠꓲꓹ ꓐꓰ ꓕꓱ ꓡꓱ ꓐꓯˍ ꓟ ꓙꓳˍ ꓡꓳ꓿ ꓖꓳ ꓟ ꓔꓯ ꓝꓲ ꓓꓴ ꓐꓴ ꓙꓲ ꓠꓲꓹ ꓐꓰ ꓕꓱ ꓡꓱ ꓐꓯˍ ꓟ ꓥ ꓪ꓿ ꓮ ꓡꓲ ꓔ ꓠꓲ ꓝꓲ ꓓꓴ ꓐꓴ ꓙꓲ ꓠꓲꓹ ꓐꓰ ꓐꓯˍ ꓥ ꓐꓯˍ ꓠꓬ ꓝꓲ ꓓꓴ ꓐꓴ ꓗꓪ ꓐꓰ ꓫꓱꓸ ꓡ ꓟ ꓪꓴ-ꓢ ꓟꓬꓱꓽ ꓟꓯꓻ ꓢꓴ ꓐꓴ ꓡꓰ ꓗꓪ ꓙꓱ ꓞꓰꓽ ꓢꓲ ꓠꓲ ꓛꓬꓻ ꓦ ꓟ ꓥ ꓟ ꓪꓴꓸ ꓠꓬꓲ ꓠꓲ ꓝꓲ ꓓꓴ ꓐꓴ ꓙꓲ ꓠꓲꓹ ꓐꓰ ꓕꓱ ꓡꓱ ꓐꓯˍ ꓟ ꓥ ꓪ꓿ ꓝꓲ ꓓꓴ ꓐꓴ ꓙꓲ ꓠꓲꓹ ꓐꓯˍ ꓟ ꓒꓬꓱꓼ ꓡ ꓟ ꓠꓬ ꓕꓱ ꓡꓱ ꓥ ꓪ꓿ ꓗꓶꓸ ꓕꓯ ꓙꓲ-ꓢꓴ ꓢꓲ ꓜꓽ ꓐꓴ ꓠꓬ ꓪꓴ-ꓢ ꓕꓲ ꓟ ꓐꓹ ꓐ ꓪꓴ-ꓢ ꓢꓲ ꓒꓽ ꓕꓲ ꓟ ꓬꓰ-ꓢꓴ ꓙꓲ-ꓢꓴ ꓠꓲꓸ ꓗꓳꓸ ꓟꓬꓱ ꓗꓳꓸ ꓖꓶ ꓢꓴ ꓕꓲ ꓣꓳ ꓢꓲꓽ ꓫꓬꓹ ꓟ ꓦ ꓐꓰ ꓕꓱ ꓡꓱ ꓙꓲ ꓔꓬ ꓟ ꓥ ꓐꓷ꓿ ꓖꓳ ꓟ ꓡꓰ ꓟꓽ ꓞꓲ ꓘꓴ ꓜꓲ ꓞꓳ ꓕꓲ ꓟ ꓖꓳ ꓟ ꓘꓴ ꓜꓲ ꓞꓳ ꓠꓬ ꓕꓲ ꓟ ꓡꓰ ꓥ ꓟ ꓥ ꓢꓲ ꓢꓲꓽ ꓫꓬꓹ ꓟ ꓟꓴꓽ ꓗꓳꓸ ꓓꓵ ꓓꓵ ꓗꓪ ꓔꓬ ꓟ ꓞꓳ ꓫꓵꓽ ꓞꓳ ꓙꓰꓽ ꓮꓽ ꓙꓵ ꓐꓹ ꓟ ꓘꓴ ꓜꓲ ꓞꓳ ꓝꓲ ꓓꓴ ꓐꓴ ꓠꓯꓸꓼ ꓗꓪ ꓐꓰ ꓫꓱꓸ ꓡ ꓟ ꓘꓴ ꓜꓲ ꓞꓳ ꓐꓰ ꓕꓱ ꓡꓱ ꓐꓯˍ ꓐꓷ꓿ ꓖꓳ ꓟ ꓔꓯ One Holy Catholic Apostolic ꓕꓱ ꓡꓱ ꓐꓱ ꓫꓵꓽ ꓥ ꓐꓷ꓿ ꓠꓬꓲꓸ ꓠꓬꓲ ꓝꓲ ꓓꓴ ꓐꓴ ꓙꓲ ꓠꓲꓹ ꓠꓯꓸꓼ ꓗꓪ ꓕꓱ ꓟ ꓐꓽ ꓟ ꓔꓯ ꓡꓳꓸ ꓟꓳˍ ꓡꓳ꓿ ꓝꓲ ꓓꓴ ꓐꓴ ꓙꓲ ꓠꓲꓹ ꓠꓬ ꓮ ꓡꓲ ꓕꓲ ꓘꓴꓸ ꓗꓪ ꓐꓰ ꓡꓻ ꓥ ꓐꓯˍ ꓠꓬ 1 ꓘꓳ ꓡꓳ ꓕꓴ ꓕꓶ 12 ꓕꓱ 3 ꓝꓲꓸ ꓗꓪ ꓐꓰ 7 ꓝꓲꓸ 12 ꓝꓲꓸ ꓗꓪ ꓐꓰ 13 ꓝꓲꓸ ꓗꓪ ꓟ ꓥ ꓐꓷ꓿ ꓖꓳ ꓟ ꓢꓲꓽ ꓫꓬ ꓕꓶ ꓗꓪ ꓮ ꓡꓲ ꓐꓯˍ ꓥ ꓐꓯˍ ꓠꓬ 1 ꓘꓳ ꓡꓳ ꓕꓴ ꓕꓶ 12 ꓕꓱ 6 ꓝꓲꓸ ꓗꓪ ꓮ ꓡꓲ ꓐꓯˍ ꓥ ꓐꓯˍ ꓠꓬ ꓬꓲꓻ ꓓꓳ ꓡ ꓟ ꓟꓽ ꓫꓱꓹ ꓡꓯꓽ ꓘꓳˍ ꓟ ꓙꓳˍ ꓟꓲ ꓪꓴ-ꓢ ꓠꓽ ꓕꓲ ꓣꓳˍ ꓡꓰ ꓥ ꓡꓳ꓿ ꓕꓱ ꓕꓲ ꓘꓳꓸ ꓗꓪ ꓪꓴ-ꓢ ꓠꓽ ꓕꓲ ꓣꓳˍ ꓡꓰ ꓥ ꓡꓳ꓿ One God ꓐꓯˍ ꓟ ꓥ ꓪ꓿ ꓖꓳ ꓟ ꓪꓴ-ꓢ ꓔꓯ ꓮ ꓡꓲ ꓐꓯ ꓔ ꓥ ꓐꓯˍ ꓠꓬ ꓬꓲ ꓠꓬ ꓙꓳˍ ꓟ ꓥ ꓔ ꓑꓳꓸ ꓗꓪ ꓮꓽ ꓙꓵ ꓡꓱꓸꓼ ꓒꓬꓱꓼ ꓡ ꓝꓲ ꓢꓴ ꓥ ꓡꓳ꓿ ꓬꓲ ꓠꓬ ꓚꓰꓼ ꓢꓴ ꓢꓲ ꓒꓽ ꓥ ꓡꓳ ꓐꓰ ꓕꓱ ꓡꓱ ꓐꓯˍ ꓟ ꓥ ꓡꓳ꓿ ꓝꓲ ꓓꓴ ꓐꓴ ꓙꓲ ꓠꓲꓹ ꓠꓯꓸꓼ ꓗꓪ ꓥ ꓟꓲ ꓮꓸ ꓫꓵˍ ꓟꓲ ꓬꓲꓻ ꓐ ꓡ ꓢꓴ ꓪꓴ-ꓢ ꓕꓲ ꓟ ꓡꓰ ꓙꓳˍ ꓡꓳ ꓗꓪ ꓐꓰ ꓡꓽ ꓟ ꓥ ꓡꓳ꓿ ꓠꓬꓲꓽ ꓟ ꓕꓲ ꓟ ꓠꓬ ꓮ ꓡꓲꓳ ꓫꓵꓽ ꓐꓯˍ ꓥ ꓐꓯ ꓠꓬ ꓣꓱꓽ ꓙˍ ꓟ ꓟꓬꓱꓽ ꓠꓬ ꓟꓽ ꓫꓱꓹ ꓡꓯꓽ ꓘꓳˍ ꓟ ꓙꓳˍ ꓟꓲ ꓢꓲ ꓒꓽ ꓠꓽ ꓕꓲ ꓣꓳˍ ꓡꓰ ꓥ ꓡꓳ꓿ ꓕꓱ ꓕꓲ ꓘꓳꓸ ꓗꓪ ꓢꓲ ꓒꓽ ꓠꓽ ꓕꓲ ꓣꓳˍ ꓡꓰ ꓥ ꓡꓳ꓿ One Lord Jesus Christ ꓐꓰ ꓕꓱ ꓡꓱ ꓐꓯˍ ꓡꓳ꓿ ꓢ ꓟ ꓕꓲ ꓟ ꓡꓲꓽ ꓫꓴ ꓠꓬ ꓟꓽ ꓫꓱꓹ ꓡꓯꓽ ꓘꓳˍ ꓟ ꓙꓳˍ ꓟꓲ ꓢꓲꓽ ꓫꓬ ꓟ ꓦ ꓠꓽ ꓕꓲ ꓣꓳˍ ꓡꓰ ꓥ ꓡꓳ꓿ ꓕꓱ ꓕꓲ ꓘꓳꓸ ꓗꓪ ꓠꓲꓹ ꓗꓳꓸ ꓟꓲ ꓗꓳꓸ ꓖꓶ ꓢꓴ ꓠꓬ ꓢꓲꓽ ꓫꓬ ꓟ ꓦ ꓕꓲ ꓟ ꓡꓰ ꓥ ꓡꓳ꓿ ꓬꓲ ꓠꓬ ꓣꓱꓽ ꓛꓰ ꓡꓯꓼ ꓫꓴ ꓖꓶ ꓢꓴ ꓥ ꓡꓳ ꓐꓰ ꓕꓱ ꓡꓱ ꓐꓯˍ ꓡꓳ꓿ ꓗꓳ ꓟ ꓡꓰ ꓟꓽ ꓞꓲ ꓐꓯ ꓡꓳ ꓬꓰˍ ꓟ ꓡꓰ ꓐꓰ ꓕꓱ ꓡꓱ One Holy Catholic Apostolic ꓐꓯˍ ꓟ ꓧꓳꓸ ꓞꓳ ꓠꓬ ꓕꓲ ꓟ ꓡꓰ ꓐꓯˍ ꓟ ꓬꓲ ꓟꓸ ꓟꓲ ꓙꓳ ꓠꓬ ꓥ꓾ ꓢꓲꓽ ꓫꓬ ꓟ ꓥ꓾ ꓞꓳ ꓫꓵꓽ ꓞꓳ ꓙꓰ ꓮꓽ ꓙꓵ ꓒ ꓟ ꓐꓯˍ ꓟ ꓗ-ꓔꓳ-ꓡꓲ ꓐꓯˍ ꓟ ꓬꓲ ꓟꓸ ꓟꓲ ꓙꓳ ꓠꓬ ꓥ꓾ ꓝꓲ ꓓꓴ ꓪꓴ ꓠꓯꓸꓼ ꓗꓪ ꓐꓰ ꓫꓱꓸ ꓡ ꓟ ꓥ ꓐꓰ ꓐꓯˍ ꓟ ꓔꓯ ꓮ ꓡꓲ ꓐꓯ ꓔ ꓥ ꓐꓯ ꓠꓬ ꓗꓳꓸ ꓓꓵ ꓠꓽ ꓕꓲ ꓟ ꓥ ꓢꓲ ꓡꓯꓼ ꓗꓸ ꓮꓽ ꓟꓬꓹ ꓙꓳˍ ꓟ ꓡꓰ ꓐꓰ ꓝꓮꓲ ꓗꓳꓸ ꓓꓵ ꓬꓲ ꓡꓯꓼ ꓗꓸ ꓮꓽ ꓟꓬꓹ ꓥ ꓟꓲ ꓕꓲ ꓗꓳꓸ ꓓꓵ ꓡꓰ ꓥ ꓟ ꓡꓰ ꓐꓰ ꓙꓲ-ꓢꓴˍ ꓟꓲ ꓬꓲ ꓗꓳꓸ ꓓꓵ ꓥ ꓡꓳ꓿ ꓕꓱ ꓕꓲ ꓘꓳꓸ ꓗꓪ ꓮ ꓡꓲꓳ ꓐꓯ ꓠꓬ ꓣꓳꓽ ꓐꓴ ꓠꓽ ꓬꓴ-ꓓ ꓡ ꓞꓳ ꓥ ꓟꓲ ꓦꓲ-ꓡꓲ ꓡ ꓞꓳ ꓥ ꓟꓲ ꓚꓳ ꓑꓸ ꓥ ꓟꓲ ꓚꓳ ꓪꓴꓸ ꓥ ꓟꓲ ꓬꓲ ꓗꓳꓸ ꓓꓵ ꓡꓰ ꓒꓬꓱꓼ ꓡ ꓠꓹ ꓟ ꓢꓲꓽ ꓫꓬ ꓟ ꓕꓲ ꓣꓳˍ ꓗꓪ ꓐꓰ ꓗꓳꓸ ꓓꓵ ꓔꓲꓹ ꓟꓶˍ ꓡꓳ ꓐꓰ ꓕꓱ ꓡꓱ ꓐꓯˍ ꓡꓳ꓿ ꓕꓱ ꓕꓲ ꓘꓳꓸ ꓗꓪ ꓞꓳ ꓫꓵꓽ ꓞꓳ ꓙꓰ ꓮꓽ ꓟꓬꓹ ꓙꓳˍ ꓥ ꓟꓲ ꓕꓲ ꓟ ꓓꓰꓽ ꓥ ꓡꓳ꓿ ꓘꓳ ꓞꓳ ꓕꓲ ꓟ ꓓꓰꓽ ꓥ ꓡꓳ ꓐꓯˍ ꓟ ꓬꓲ ꓟꓸ ꓟꓲ ꓙꓳˍ ꓟ ꓔꓯ ꓐꓯˍ ꓟ ꓥ ꓪ꓿ ꓕꓱ ꓟ ꓠꓬ ꓝꓲ ꓓꓴ ꓐꓴ ꓙꓲ ꓠꓲꓹ ꓐꓯˍ ꓟ ꓠꓯ-ꓢꓲ-ꓬ ꓡꓳ ꓒꓱ ꓗꓪ ꓟ ꓙꓲ ꓠꓲꓹ ꓐꓯˍ ꓟ ꓠꓯ-ꓢꓲ-ꓬ ꓙꓲ ꓠꓲꓹ ꓐꓯˍ ꓟ ꓟꓽ ꓒꓬꓱꓼ ꓡ ꓢꓯꓼ ꓗꓷ ꓕꓯ ꓗꓪ ꓙꓲ-ꓢꓴ ꓢꓲ ꓤ ꓐꓴ ꓙꓲ ꓔꓬ ꓟ ꓙꓲ ꓠꓲꓹ ꓔꓯ ꓟꓳꓸ ꓖꓶˍ ꓟ ꓥ ꓪ꓿ ꓓꓽ ꓪꓴꓸ ꓙꓲ-ꓢꓴ ꓢꓲ ꓤ ꓐꓴ ꓠꓬ ꓪꓴ-ꓢ ꓕꓲ ꓟ ꓐꓹ ꓐ ꓪꓴ-ꓢ ꓢꓲ ꓒꓽ ꓕꓲ ꓟ ꓬꓰ-ꓢꓴ ꓙꓲ-ꓢꓴ ꓠꓲꓹ ꓗꓳꓸ ꓟꓲ ꓗꓳꓸ ꓖꓶ ꓢꓴ ꓢꓲꓽ ꓫꓬ ꓟ ꓦ ꓐꓲ ꓕꓲ ꓡꓰ ꓙꓲ ꓡꓳ ꓬꓲ ꓟ ꓥ ꓐꓷ꓿ ꓟꓸ ꓟꓲ ꓓꓯ ꓕꓱ ꓕꓲ ꓘꓳꓸ ꓗꓪ ꓠꓽ ꓢꓲ ꓕꓴ ꓥꓴ ꓛꓲ ꓡ ꓟ ꓕꓲ ꓫꓵꓽ ꓠꓽ ꓗꓪ ꓝꓸ ꓢꓷ ꓣꓳꓽ ꓠ ꓠꓹ ꓓꓴ ꓬꓰ ꓡꓯ꓿